ꓕꓲ ꓟꓵ ꓕꓲ ꓫꓵ ꓗꓪ ꓔꓬ ꓟ ꓮ ꓐ ꓮ ꓟ ꓬꓲꓼ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓠꓬꓲ ꓠꓽ ꓡꓰ ꓠꓬꓲ ꓟ ꓢꓲꓽ ꓫꓬ ꓕꓳ ꓥ ꓟ ꓟ-ꓘꓳ ꓕꓳ 9 ꓕꓱ 41 ꓝꓲꓸ ꓗꓪ ꓐꓰ 50 ꓝꓲꓸ ꓗꓪ ꓟ ꓢꓲꓽ ꓫꓬ ꓕꓳ ꓥ ꓡꓳ꓿ ꓠꓬꓲ ꓠꓬꓲ ꓟ ꓢꓲꓽ ꓫꓬ ꓕꓳ ꓗꓪ ꓠꓬ ꓣꓱꓽ ꓢꓲ ꓒꓽ ꓬꓰ-ꓢꓴ ꓡꓰ ꓣꓳ ꓔꓯ ꓟꓴꓽ ꓗꓪ ꓗꓴꓷꓼ ꓙꓲˍ ꓟ ꓙ ꓖꓴ ꓠꓬ ꓮ ꓡꓲ ꓘꓶ ꓞꓲ ꓢ ꓟ ꓮ ꓡꓲ ꓐꓰ ꓙꓲ ꓠꓹ ꓟ ꓠꓬꓲ ꓠꓬꓲ ꓟ ꓢꓲꓽ ꓫꓬ ꓕꓳ ꓗꓪ ꓬꓲ ꓡꓰ ꓐꓰ ꓬꓲ ꓚꓱꓹ ꓟ ꓖꓶ ꓡ ꓡꓳ꓿ ꓬꓲ ꓪꓴꓸ ꓕꓲ ꓟ ꓟ ꓠꓬ ꓠꓴ ꓪꓽ ꓟꓴꓽ ꓗꓪ ꓗꓴꓷꓼ ꓡꓯꓼ ꓢꓴ ꓠꓴ ꓪꓽ ꓪꓴ-ꓢ ꓔꓯ ꓠꓲꓹ ꓠꓵ ꓐꓷˍ ꓠꓬ ꓠꓴ ꓪꓽ ꓕꓲ ꓣꓳ ꓣꓳ ꓕꓲ ꓣꓳ ꓠꓲꓹ ꓠꓵ ꓡꓯꓽ ꓘꓳ ꓐꓰ ꓐꓯ ꓖꓶ ꓡ ꓔꓬ ꓡꓳ꓿ ꓮ ꓡꓲ ꓐꓰ ꓠꓲꓹ ꓠꓵ ꓡꓯꓽ ꓘꓳ ꓠ ꓗꓹ ꓡ ꓐꓰ ꓠꓬꓲ ꓢꓲ ꓒꓽ ꓬꓰ-ꓢꓴ ꓡꓰ ꓕꓱ ꓡꓱ ꓐꓯˍ ꓡꓳ꓿ ꓠꓴ ꓪꓽ ꓗꓳ ꓡꓳ ꓗꓪ ꓟ ꓕꓲ ꓣꓳ ꓔꓯ ꓥꓪ ꓐꓱ ꓶ ꓬꓰ ꓕꓲ ꓗꓶꓸ ꓖꓶˍ ꓥꓳ ꓐꓯ ꓠꓬ ꓬꓲ ꓐꓱ ꓶ ꓠꓬ ꓟꓴꓽ ꓗꓪ ꓗꓴꓷꓼ ꓗꓪ ꓡꓯꓼ ꓢꓴ ꓟꓶˍ ꓥꓳ ꓐꓰ ꓐꓯ ꓖꓶ ꓡ ꓔꓬ ꓟ ꓥ ꓡꓳ꓿ ꓕꓱ ꓡꓱ ꓐꓯ ꓔꓬ ꓟ ꓠꓬ ꓢ ꓢꓴ ꓟꓶ ꓢꓴ ꓔꓯ ꓠꓴ ꓪꓽ ꓬꓰ ꓤ ꓥꓳ ꓐꓯ ꓠꓬ ꓥꓪ ꓔꓯ ꓬꓰ ꓤ ꓟ ꓥꓳ꓿ ꓠꓴ ꓪꓽ ꓠꓲꓹ ꓗꓴ ꓟꓬ ꓗꓴ ꓖꓶ ꓔꓬ ꓥꓳ ꓐꓯ ꓠꓬ ꓥꓪ ꓔꓯ ꓠꓲꓹ ꓗꓴ ꓟꓬ ꓗꓴ ꓖꓶ ꓔꓬ ꓟ ꓟꓲ ꓥ ꓡꓳ꓿ ꓠꓴ ꓪꓽ ꓬꓰ ꓤ ꓔꓳ ꓤ ꓧꓹ ꓟ ꓕꓱ ꓡꓱ ꓐꓰ ꓬꓰ ꓖꓶˍ ꓥꓳ ꓐꓯ ꓠꓬ ꓥꓪ ꓔꓯ ꓬꓰ ꓖꓶˍ ꓟ ꓥ ꓡꓳ꓿ ꓕꓱ ꓟ ꓑꓶꓸ ꓓꓴ ꓠꓬꓲ ꓠꓴ ꓪꓽ ꓟꓲ ꓠꓯ ꓗꓳ ꓡꓳ ꓗꓪ ꓔꓬ ꓕꓯ ꓕꓲ ꓣꓳ ꓣꓳ ꓕꓲ ꓣꓳ ꓠꓲꓹ ꓠꓵ ꓡꓯꓽ ꓘꓳ ꓢꓲ ꓠꓬꓲ ꓬꓰ ꓤ ꓔꓳ ꓤ ꓥꓳ ꓐꓯ ꓠꓬ ꓠꓴ ꓪꓽ ꓐꓱ ꓶ ꓟꓴꓽ ꓗꓪ ꓗꓴꓷꓼ ꓗꓪ ꓡꓯꓼ ꓢꓴ ꓟꓶˍ ꓥꓳ ꓐꓰ ꓐꓯ ꓖꓶ ꓡ ꓔꓬ ꓡꓳ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ ꓠꓴ ꓪꓽ ꓮ ꓡꓲ ꓫꓵꓽ ꓟꓲ ꓠꓯ ꓡ ꓞꓳ ꓕꓲ ꓣꓳ ꓡꓰ ꓣꓳ ꓪꓴ-ꓢ ꓥ ꓡꓳ꓿ ꓣꓳ ꓪꓴ-ꓢ ꓒꓬꓱꓼ ꓟꓬ ꓡꓰ ꓬꓲ ꓪꓽ ꓒꓬꓱꓼ ꓟꓬ ꓗꓪ ꓣꓳ ꓟꓳꓻ ꓠ ꓗꓹ ꓡꓳ꓿ ꓬꓲ ꓪꓽ ꓠꓯꓸ ꓗꓪ ꓟꓳꓻ ꓠ ꓗꓹ ꓡꓳ꓿ ꓕꓱ ꓡꓱ ꓟꓳꓻ ꓟꓽ ꓘꓴ ꓥꓳ ꓐꓯ ꓠꓬ ꓠꓴ ꓪꓽ ꓪꓴ-ꓢ ꓔꓯ ꓡꓲ ꓗꓷ ꓥꓳ꓿ ꓠꓴ ꓪꓽ ꓪꓴ-ꓢ ꓔꓯ ꓟꓽ ꓟꓳꓻ ꓗꓷ ꓡꓰ ꓥꓳ꓿ ꓕꓱ ꓡꓱ ꓥꓳ ꓐꓯ ꓠꓬ ꓠꓴ ꓪꓽ ꓡꓯꓼ ꓢꓴ ꓮꓸ ꓫꓵ ꓚꓱꓹ ꓡ ꓖꓳ ꓟꓽ ꓙꓳ꓿ ꓪꓽ ꓘꓴ ꓜꓳꓽ ꓬꓲ ꓗꓪ ꓙꓰ ꓢꓲ ꓪꓴ-ꓢ ꓔꓯ ꓧꓪ ꓔꓬ ꓡ꓿ ꓮ ꓡꓲ ꓗꓪ ꓙꓰ ꓢꓲ ꓠꓬꓲ ꓪꓴ-ꓢ ꓔꓯ ꓧꓪ ꓔꓬ ꓡ꓿ ꓠꓲꓹ ꓠꓵ ꓟ ꓬꓲꓼ ꓠꓬꓲ ꓤ ꓐꓴ ꓣꓳ ꓪꓴ-ꓢ ꓐꓯ ꓟ ꓠꓬ ꓣꓳ ꓒ ꓕꓲ ꓣꓳ ꓗꓳ ꓡꓳ ꓗꓪ ꓔꓬ ꓟ ꓣꓳ ꓠꓴ ꓞꓳ ꓕꓲ ꓣꓳ ꓟꓲ ꓥ ꓡꓳ꓿ ꓕꓱ ꓟ ꓑꓶꓸ ꓓꓴ ꓬꓲ ꓔꓯ ꓥ ꓟꓲ ꓣꓳ ꓬꓰ ꓤ ꓔꓳ ꓤ ꓠꓲꓹ ꓠꓵ ꓡꓯꓽ ꓘꓳ ꓐꓯ ꓟꓲ ꓐꓯ ꓟ ꓢꓲ ꓒꓽ ꓬꓰ-ꓢꓴ ꓕꓱ ꓡꓱ ꓐꓰ ꓐꓯ ꓟ ꓔꓯ ꓟꓲ ꓐꓯ ꓬꓰ ꓡꓳ꓿ ꓕꓱ ꓟ ꓡꓯꓼ ꓞꓲ ꓝꓮꓲ ꓕꓲ ꓙꓰ ꓟ ꓠꓬ ꓟꓴꓽ ꓗꓪ ꓗꓴꓷꓼ ꓗꓪ ꓙꓰ ꓕꓯ ꓠꓴ ꓪꓽ ꓟꓬ ꓢꓶꓽ ꓠꓬꓲꓽ ꓐ ꓜꓴ ꓢꓲ ꓠꓬꓲꓽ ꓛꓱꓽ ꓜꓴ ꓢꓲ ꓮꓸ ꓔꓳꓸ ꓛꓬ ꓟꓵꓽ ꓗꓪ ꓞꓲ ꓟ ꓕꓯꓽ ꓢꓲ ꓠꓴ ꓪꓽ ꓟꓬ ꓢꓶꓽ ꓕꓲ ꓐꓽ ꓥ ꓠꓬ ꓟꓬ ꓢꓶꓽ ꓠꓬ ꓛꓱꓽ ꓛꓱꓽ ꓐꓰ ꓟꓴꓽ ꓗꓪ ꓗꓴꓷꓼ ꓗꓪ ꓞꓲ ꓟ ꓪ ꓜꓲ ꓧꓹ ꓡꓳ꓿ ꓕꓲ ꓟ ꓡꓰ ꓟꓽ ꓞꓲ ꓠꓴ ꓪꓽ ꓡꓯꓼ ꓒꓯꓹ ꓝꓴꓲ ꓬꓰ ꓥꓳ ꓐꓯ ꓠꓬ ꓡꓯꓼ ꓬꓰ ꓐꓽ ꓬꓰ ꓥꓳ ꓠꓬ ꓡꓯꓼ ꓐꓽ ꓔꓯ ꓓꓶ ꓞꓲ ꓗꓷ꓿ ꓠꓴ ꓪꓽ ꓞꓲ ꓐꓯ ꓟꓽ ꓧ ꓟ ꓝꓴꓲ ꓔꓬ ꓗꓪ ꓙꓰ ꓥꓳ ꓐꓯ ꓠꓬ ꓠꓴ ꓪꓽ ꓞꓲ ꓐꓯ ꓔꓯ ꓓꓳ ꓩꓴ ꓗꓷ ꓐꓰ ꓢꓲ ꓒꓽ ꓬꓰ-ꓢꓴ ꓕꓱ ꓡꓱ ꓐꓯ ꓖꓶ ꓡ ꓔꓬ ꓡꓳ꓿ ꓕꓱ ꓟ ꓠꓬ ꓮꓸ ꓫꓵ ꓔꓯ ꓐꓯ ꓔꓯ ꓫꓵ ꓥ ꓡ ꓠꓲꓹ ꓠꓵ ꓟ ꓬꓲꓼ ꓠꓬꓲ ꓤ ꓐꓴ꓿ ꓢꓲ ꓒꓽ ꓬꓰ-ꓢꓴ ꓠꓬ ꓠꓴ ꓪꓽ ꓛꓬ ꓗꓷꓳ ꓐꓯ ꓠꓬ ꓠꓴ ꓟꓬ ꓢꓶꓽ ꓔꓯ ꓗꓳꓸ ꓓꓳ ꓗꓷ꓾ ꓠꓴ ꓪꓽ ꓟꓽ ꓧ ꓟ ꓬꓰ ꓟ ꓡꓯꓼ ꓒꓯꓹ ꓐꓯ ꓠꓬ ꓡꓯꓼ ꓒꓯꓹ ꓓꓶ ꓢꓲ ꓗꓷ ꓐꓰ ꓕꓱ ꓡꓰ ꓐꓯ ꓔꓬ ꓥꓳ ꓐꓯ ꓠꓬ ꓣꓳ ꓢꓲ ꓒꓽ ꓬꓰ-ꓢꓴ ꓮ ꓡꓲ ꓐꓯ ꓬꓰ ꓥꓳ ꓐꓯ ꓠꓬ ꓮ ꓡꓲ ꓫꓵꓽ ꓟꓲ ꓠꓯ ꓡ ꓞꓳ ꓕꓲ ꓣꓳ ꓡꓰ ꓮꓽ ꓞꓳ ꓐꓯ ꓡꓯꓼ ꓒꓯꓹ ꓟꓬ ꓢꓶꓽ ꓟꓽ ꓙꓳ ꓟ ꓥ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓣꓳ ꓔꓯ ꓐꓯ ꓖꓶ ꓡ ꓔꓬ ꓟ ꓠꓬ ꓠꓴ ꓪꓽ ꓟꓬ ꓢꓶꓽ ꓝꓴꓲ ꓔꓯ ꓛ ꓡꓰ ꓝꓲˍ ꓟ ꓕꓲ ꓫꓵꓽ ꓟꓬ ꓢꓶꓽ ꓙꓳ ꓥꓳ ꓐꓯ ꓠꓬ ꓠꓴ ꓪꓽ ꓠꓲꓹ ꓞ ꓮ ꓕꓲ ꓝꓴꓲ ꓔꓯ ꓡꓳ ꓩꓴ ꓗꓷ꓾ ꓝꓴꓲ ꓔꓯ ꓕꓽ ꓡꓳꓸ ꓠꓬꓲ ꓡꓯꓼ ꓒꓯꓹ ꓥ ꓟꓲ ꓕꓲ ꓬꓲ ꓝꓴꓲ ꓙ ꓖꓴ ꓗꓪ ꓠꓴ ꓪꓽ ꓞꓲ ꓐꓯ ꓥ ꓟꓲ ꓕꓽ ꓙꓰ ꓝꓲ꓿ ꓠꓴ ꓪꓽ ꓒꓴ ꓫꓬꓼ ꓟꓬ ꓟꓶ ꓥ ꓟꓲ ꓮꓸ ꓔꓳꓸ ꓛꓬ ꓟꓵ ꓗꓪ ꓙꓰ ꓥꓳ ꓐꓯ ꓠꓬ ꓮꓸ ꓫꓵ ꓜꓲ ꓖꓴ ꓟꓽ ꓙꓳ꓿ ꓕꓲ ꓟ ꓔꓯ ꓐꓯ ꓔꓯ ꓫꓵꓽ ꓥ ꓡꓳ꓿ ꓠꓲꓹ ꓠꓵ ꓟ ꓬꓲꓼ ꓠꓬꓲ ꓤ ꓐꓴ꓿ ꓠꓴ ꓪꓽ ꓡꓯꓼ ꓒꓯꓹ꓾ ꓠꓴ ꓪꓽ ꓞꓲ ꓐꓯ꓾ ꓠꓴ ꓪꓽ ꓟꓬ ꓢꓶꓽ꓾ ꓠꓴ ꓪꓽ ꓠꓸ ꓑꓳ꓾ ꓠꓴ ꓪꓽ ꓠꓲꓹ ꓟ ꓕꓲ ꓟ ꓮꓽ ꓙꓵ ꓟ ꓝꓴꓲ ꓔꓯ ꓠꓴ ꓔꓯ ꓮꓸ ꓔꓳꓸ ꓛꓬ ꓟꓵ ꓗꓪ ꓙꓰ ꓝꓲ ꓥꓳ ꓐꓯ ꓠꓬ ꓕꓲ ꓟ ꓮꓽ ꓙꓵ ꓔꓯ ꓡꓳ ꓒꓰ ꓗꓷ꓿ ꓠꓬ ꓠꓬꓲ ꓠꓬ ꓠꓴ ꓪꓽ ꓟꓽ ꓧ ꓟ ꓠꓲꓹ ꓟ ꓔꓯ ꓡꓳ ꓒꓰ ꓗꓷ꓿ ꓝꓴꓲ ꓔꓯ ꓕꓲ ꓬꓰ ꓐꓰ ꓐꓯ ꓔꓬ ꓟ ꓥ ꓟꓲ ꓥ ꓡꓳ꓿ ꓠꓲꓹ ꓠꓵ ꓟ ꓬꓲꓼ ꓠꓬꓲ ꓤ ꓐꓴ꓿ ꓣꓳ ꓝꓴꓲ ꓬꓰ ꓥꓳ ꓐꓯ ꓠꓬ ꓮꓸ ꓫꓵ ꓚꓱꓺ ꓡ ꓖꓴ ꓟꓽ ꓙꓳ꓿ ꓣꓳ ꓝꓴꓲ ꓬꓰ ꓥꓳ ꓐꓯ ꓠꓬ ꓮꓸ ꓔꓳꓸ ꓛꓬ ꓟꓵ ꓗꓪ ꓙꓰ ꓪ ꓥꓳ꓿ ꓕꓱ ꓡꓱ ꓐꓰ ꓮꓸ ꓔꓳꓸ ꓛꓬ ꓟꓵ ꓗꓪ ꓙꓰ ꓟ ꓕꓯꓽ ꓢꓲ ꓢ ꓙꓲ ꓟꓶ ꓙꓲ ꓟ ꓔꓯ ꓔꓳꓹ ꓜꓳꓽ ꓥ ꓟꓲ ꓪꓴ-ꓢ ꓐꓯ ꓘꓶ ꓕꓲ ꓡꓰ ꓐꓰ ꓝꓴꓲ ꓔꓯ ꓤ ꓟꓳ ꓢꓲ ꓠꓬꓲ ꓕꓲ ꓡꓰ ꓐꓰ ꓬꓰ ꓥꓳ꓿ ꓕꓲ ꓡꓰ ꓐꓰ ꓫꓬꓼ ꓕꓵꓼ ꓙꓰ ꓥꓳ ꓐꓯ ꓠꓬ ꓣꓳ ꓐꓱ ꓶ ꓟꓴꓽ ꓗꓪ ꓗꓴꓷꓼ ꓗꓪ ꓡꓯꓼ ꓫꓴ ꓟꓶ ꓥꓳ꓿ ꓕꓱ ꓟ ꓠꓬ ꓢꓲ ꓒꓽ ꓬꓰ-ꓢꓴ ꓡꓰ ꓣꓳ ꓔꓯ ꓟꓴꓽ ꓗꓪ ꓗꓴꓷꓼ ꓠꓬ ꓮꓸ ꓓꓲ ꓙꓰ ꓢ ꓟ꓾ ꓟꓴꓽ ꓗꓪ ꓗꓴꓷꓼ ꓗꓪ ꓞꓲ ꓒꓬꓱꓽ ꓪ ꓠꓹ ꓟ ꓠꓬ ꓮꓸ ꓓꓲ ꓢ ꓟ ꓔꓯ ꓥꓳꓽ ꓣꓱꓽ ꓢꓲ ꓠꓬꓲ ꓗꓰꓽ ꓥꓳꓽ ꓣꓱꓽ ꓢꓲ ꓠꓬꓲ ꓐꓯ ꓖꓶ ꓡ ꓔꓬ ꓟ ꓥ ꓡꓳ꓿ ꓕꓱ ꓟ ꓑꓶꓸ ꓓꓴ ꓠꓬꓲ ꓢ ꓙꓲ ꓟꓶ ꓙꓲ ꓔꓬ ꓥ ꓟꓲ ꓪꓴ-ꓢ ꓐꓰ ꓕꓲ ꓡꓰ ꓔꓬ ꓥꓳ ꓐꓯ ꓠꓬ ꓠꓴ ꓪꓽ ꓐꓱ ꓶ ꓕꓲ ꓞꓲꓼ ꓕꓲ ꓑ ꓡꓯꓼ ꓫꓴ ꓟꓶ ꓥꓳ꓿ ꓕꓱ ꓡꓱ ꓟꓽ ꓥ ꓥ ꓐꓰ ꓝꓴꓲ ꓠꓯꓸ ꓗꓪ ꓡꓰ ꓬꓰ ꓢꓲ ꓠꓬꓲ ꓒꓴ ꓫꓵ ꓮꓽ ꓟꓬꓹ ꓟꓶ ꓡꓰ ꓥ ꓟꓲ ꓠꓴ ꓪꓽ ꓟꓬ ꓢꓲ ꓠꓬꓲ ꓐꓯ ꓧꓹ ꓧꓹ ꓡꓰ ꓐꓰ ꓮꓸ ꓔꓳꓸ ꓛꓬ ꓟꓵ ꓗꓪ ꓙꓰ ꓟ ꓕꓯꓽ ꓢꓲ ꓢꓸ ꓢꓸ ꓡꓰ ꓐꓰ ꓟꓴꓽ ꓗꓪ ꓗꓴꓷꓼ ꓗꓪ ꓙꓰ ꓟ ꓪ ꓜꓲ ꓧꓹ ꓡꓳ ꓐꓯ ꓟ ꓐꓯ ꓘꓶ ꓔꓯ ꓣꓳ ꓮꓽ ꓙꓵ ꓢꓲ ꓠꓬꓲ ꓟ ꓗꓪ ꓗꓷ ꓡ ꓡꓯ꓿ ꓕꓱ ꓡꓱ ꓖꓳ ꓑꓳꓸ ꓠꓬ ꓣꓳ ꓠꓶ ꓞꓳ ꓞꓲ ꓔꓯ ꓠꓲꓹ ꓠꓵ ꓕꓱ ꓟ ꓠꓬ ꓣꓳ ꓪꓴ-ꓢ ꓔꓯ ꓠꓲꓹ ꓠꓵ ꓔꓬ ꓡꓳ꓿ ꓕꓱ ꓡꓱ ꓖꓳ ꓑꓳꓸ ꓠꓬ ꓝꓴꓲ ꓔꓯ ꓕꓲ ꓙꓰ ꓟꓴꓽ ꓗꓪ ꓗꓴꓷꓼ ꓡꓯꓼ ꓢꓴ ꓠꓬ ꓣꓳ ꓐꓱ ꓥ ꓡꓳ꓿